ꓤ ꓠꓬꓲ ꓤ ꓐꓴ ꓡꓲꓽ ꓒꓰꓼ ꓐꓰ ꓢ ꓪ ꓕꓱ ꓟ ꓗꓪ ꓠꓬ ꓕꓲ ꓞꓲꓼ ꓠꓽ ꓗꓪ ꓡꓲꓽ ꓒꓰꓼ ꓕꓲ ꓫꓵꓽ ꓟ ꓙꓵꓻ ꓠꓲꓹ ꓠꓯꓸ ꓘꓶꓽ ꓗꓪ ꓓꓵꓽ ꓡ ꓠꓹ ꓟ ꓙꓵꓻ ꓠꓲꓹ ꓶꓼ ꓓꓳ ꓫꓱꓹ ꓓꓳ ꓠꓬ ꓡꓲꓽ ꓒꓰꓼ ꓠꓯꓸ ꓗꓪ ꓓꓵꓽ ꓠꓹ ꓟ ꓘꓵꓽ ꓔꓲ ꓣꓲ ꓬꓰ ꓐꓯ ꓟ ꓬꓲ ꓔꓯ ꓫꓵꓽ ꓠꓬꓲꓽ ꓫꓵꓽ ꓗꓪ ꓣꓳ ꓠ ꓠꓹ ꓔꓬ ꓟ ꓥ ꓡꓳ꓿ ꓗꓳꓸ ꓕꓲ ꓠꓽ ꓗꓪ ꓠꓬ ꓘꓵꓽ-ꓢꓲ-ꓔꓳ-ꓡꓳ-ꓙꓲ-ꓗꓷ ꓘꓵꓽ-ꓔꓲ-ꓣꓲ-ꓬ ꓐꓰ ꓐꓯ ꓟ ꓢꓲ ꓒꓽ ꓬꓰ-ꓢꓴ ꓔꓯ ꓔꓯꓺ ꓓꓴ ꓕꓲ ꓟ ꓡꓰ ꓐꓰ ꓗꓷ ꓔ ꓢꓲ ꓠꓬꓲ ꓣꓳ ꓠ ꓠꓹ ꓗꓷꓳ꓿ ꓕꓲ ꓠꓽ ꓟ ꓠꓬ ꓮꓲ-ꓗꓷ-ꓡꓰ-ꓢꓲ-ꓬ ꓘꓵꓽ-ꓔꓲ-ꓣꓲ-ꓬ ꓐꓯ ꓟ ꓚꓱꓹ ꓔꓯ ꓣꓳ ꓠ ꓠꓹ ꓓꓴ ꓬꓰ ꓡꓯ꓿ ꓮꓲ-ꓗꓷ-ꓡꓰ-ꓢꓲ-ꓬ ꓐꓯ ꓟ ꓠꓬ ꓮꓸ ꓫꓵ ꓥ ꓡ꓿ ꓣꓳ ꓘꓳ ꓜꓲ ꓞꓳ ꓠꓯꓸꓼ ꓗꓪ ꓠꓬ ꓕꓲ ꓠꓲꓹ ꓕꓲ ꓪꓽ ꓙꓳˍ ꓡꓳ꓿ ꓔꓯ ꓥꓳ ꓣꓳ ꓗꓸ-ꓕꓷ-ꓡꓰ ꓠꓬ ꓮ ꓡꓲ ꓗꓪ ꓥ ꓟꓲ ꓕꓲ ꓠꓲꓹ ꓕꓲ ꓪꓽ ꓙꓳˍ ꓡꓳ꓿ ꓠꓴ ꓠꓬ ꓮꓸ ꓫꓵ ꓫꓵꓽ ꓥ ꓡ꓾ ꓠꓴ ꓠꓬ ꓮꓸ ꓫꓵ ꓡ ꓞꓳ ꓥ ꓡ ꓐꓰ ꓘꓶꓽˍ ꓟ ꓟꓽ ꓙꓳ꓿ ꓗꓳ ꓡꓱ ꓠꓬꓲ ꓕꓱ ꓡꓱ ꓐꓰ ꓘꓳ ꓜꓲ ꓞꓳ ꓘꓳꓽ ꓠꓯꓸ ꓘꓳꓽ ꓗꓪ ꓕꓲ ꓠꓲꓹ ꓕꓲ ꓪꓽ ꓙꓳˍ ꓟ ꓚꓱꓹ ꓔꓯ ꓗꓽ ꓕ ꓓꓴ ꓙꓳˍ ꓡ ꓐꓰ ꓐꓯ ꓟ ꓔꓯ ꓣꓳ ꓡꓲꓽ ꓒꓰꓼ ꓔꓯ ꓣꓳ ꓡꓳꓸ ꓠꓬꓲ ꓠ ꓗꓹ ꓡꓳ꓿ ꓗꓳ ꓡꓱ ꓠꓬꓲ ꓡꓲꓽ ꓒꓰꓼ ꓕꓱ ꓟ ꓠꓬ ꓪꓴ-ꓢ ꓐꓯ ꓘꓶꓽ ꓐꓰ ꓙꓳˍ ꓡ ꓔꓱꓹˍ ꓡ ꓪꓴ-ꓢ ꓶꓼ ꓓꓳ ꓫꓱꓹ ꓓꓳ ꓐꓰ ꓙꓳˍ ꓡ ꓐꓯ ꓟ ꓣꓳ ꓬꓲ ꓐꓴ ꓕꓲ ꓫꓵꓽ ꓡꓳꓸ ꓠꓬꓲ ꓠ ꓗꓹ ꓡꓳ꓿ ꓝꓮꓲ ꓠꓬ ꓕꓲ ꓟꓲ ꓠꓯ ꓡꓱꓸꓼ ꓐꓰ ꓗꓴꓸ ꓜꓲꓼ ꓙꓳˍ ꓟ ꓗ-ꓕꓷ-ꓡꓲ ꓘꓴ ꓜꓲ ꓞꓳ ꓐꓰ ꓣꓳ ꓡꓲꓽ ꓒꓰꓼ ꓠꓬ ꓧꓳꓹ ꓡꓯꓽ ꓘꓳˍ ꓡ ꓐꓯ ꓟ ꓣꓳ ꓡꓳꓸ ꓠꓬꓲ ꓓꓴ ꓥ ꓡꓳ꓿ ꓔꓯ ꓥꓳꓽ ꓐꓯ ꓠꓬ ꓗ-ꓕꓷ-ꓡꓲ ꓘꓴ ꓜꓲ ꓞꓳ ꓘꓳꓽ ꓠꓯꓸ ꓘꓳꓽ ꓗꓪ ꓥ ꓟꓲ ꓡꓲꓽ ꓒꓰꓼ ꓡꓲꓽ ꓫꓵꓽ ꓕꓱ ꓡꓰ ꓮꓽ ꓟꓬꓹ ꓙꓳˍ ꓡꓳ꓿ ꓕꓱ ꓡꓲꓽ ꓒꓰꓼ ꓐꓰ ꓣꓳ ꓡꓲꓽ ꓒꓰꓼ ꓠꓬ ꓕꓲ ꓟ ꓞꓳ ꓕꓲ ꓟ ꓒꓳꓹ ꓔꓳꓹ ꓡꓯꓽ ꓘꓳˍ ꓟ ꓙꓳˍ ꓡ ꓐꓯ ꓟ ꓣꓳ ꓡꓳꓸ ꓠꓬꓲ ꓠ ꓗꓹ ꓡꓳ꓿ ꓖꓳ ꓡꓱ ꓟꓽ ꓙꓳ ꓥꓳ ꓐꓯ ꓠꓬ ꓣꓳ ꓡꓲꓽ ꓒꓰꓼ ꓠꓬ ꓘꓴ ꓜꓲ ꓞꓳ ꓘꓳꓽ ꓠꓯꓸ ꓘꓳꓽ ꓗꓪ ꓫꓸ ꓓ ꓐ ꓡ ꓡꓳ ꓐꓰ ꓣꓳ ꓔꓯ ꓟꓳꓸ ꓖꓶ ꓡ ꓡꓳ꓿ ꓝꓮꓲ ꓕꓲ ꓫꓵꓽ ꓟ ꓠꓬ respect for church tradition ꓐꓰ ꓐꓯˍ ꓟ ꓣꓳ ꓮꓽ ꓠꓱ ꓞꓲꓼ ꓮꓽ ꓠꓱ ꓟ ꓦꓬꓼ ꓠꓬꓲ ꓮ ꓒꓵꓽ ꓮ ꓑ ꓐꓴ ꓜꓲꓻ ꓫꓬꓻ ꓢꓴ ꓐꓴ ꓬꓲ ꓪꓽ ꓞꓳ ꓙꓳ ꓗꓳꓸ ꓡ ꓟ ꓬꓲ ꓪꓽ ꓠꓬ ꓔꓱꓹˍ ꓥꓳ ꓜꓳꓽˍ ꓥꓳ ꓐꓰ ꓐꓯ ꓗꓳꓸ ꓡ ꓟ ꓕꓱ ꓡꓱ ꓫꓵꓽ ꓘꓴ ꓜꓲ ꓞꓳ ꓡꓲꓽ ꓒꓰꓼ ꓔꓯ ꓣꓳ ꓡꓲꓽ ꓒꓰꓼ ꓠꓬ ꓒꓳꓹ ꓔꓳꓹˍ ꓟ ꓟꓽ ꓙꓳ ꓙꓳ ꓐꓰ ꓪꓽˍ ꓥꓳ꓿ ꓕꓲ ꓚꓱꓹ ꓐꓯ ꓠꓬ ꓕꓲ ꓟ ꓞꓳ ꓕꓲ ꓟ ꓟꓽ ꓒꓳꓹ ꓔꓳꓹ ꓡꓯꓽ ꓘꓳ ꓥꓳ ꓐꓯ ꓠꓬ ꓙꓵꓻ ꓠꓲꓹ ꓕꓲ ꓟ ꓣꓳ ꓡꓲꓽ ꓒꓰꓼ ꓠꓯꓸ ꓘꓪ ꓫꓸ ꓓꓻˍ ꓡꓳ ꓐꓰ ꓣꓳ ꓢꓷꓸ ꓪˍ ꓡꓳ꓿ ꓝꓮꓲ ꓕꓲ ꓫꓵꓽ ꓟ ꓠꓬ evangelizing purpose ꓐꓯˍ ꓟ ꓣꓳ ꓕꓱ ꓡꓱ ꓐꓰ ꓙꓵꓻ ꓠꓲꓹ ꓕꓲ ꓟ ꓣꓳ ꓡꓲꓽ ꓒꓰꓼ ꓠꓯꓸ ꓘꓪ ꓓꓵꓽ ꓡ ꓟ ꓗꓪ ꓐꓰ ꓟꓬꓽ ꓠꓬꓲ ꓐꓶꓸ ꓠꓬꓲ ꓞꓳ ꓤ ꓐꓴ ꓠꓬ ꓪꓴ-ꓢ ꓔꓯ ꓪ ꓜꓲ ꓢꓷꓸ ꓡ ꓚꓲ ꓛꓬ ꓥꓳꓽ ꓚꓲ ꓛꓬ ꓫꓵꓽ ꓚꓲ ꓛꓬ ꓡꓲꓽ ꓒꓰꓼ ꓗꓪ ꓐꓰ ꓪꓴ-ꓢ ꓡꓯꓸ ꓪ ꓜꓲ ꓓꓳꓹ ꓟꓳꓻˍ ꓟ ꓚꓱꓹ ꓥ ꓠ ꓗꓹ ꓡꓳ꓿ ꓔꓯ ꓥꓳꓽ ꓐꓯ ꓠꓬ ꓣꓳ ꓮ-ꓩ-ꓣꓲ-ꓗ ꓗꓴꓷꓼ ꓗꓪ ꓬꓲ ꓪꓽ ꓡꓲꓽ ꓒꓰꓼ ꓕꓲ ꓫꓵꓽ ꓥ ꓟ ꓖꓪ ꓛꓰ ꓛꓰˍ ꓟ ꓗꓽˍ ꓟ ꓕꓱ ꓕꓱ ꓡꓱ ꓫꓵꓽ ꓟ ꓠꓬ ꓬꓲ ꓪꓽ ꓔꓯ ꓲ-ꓗ-ꓛꓱ-ꓣꓲ-ꓫꓲ ꓐꓰ ꓐꓯˍ ꓟ ꓘꓴ ꓜꓲ ꓞꓳ ꓘꓴꓽ ꓠꓯꓸ ꓘꓴꓽ ꓗꓪ ꓐꓰ ꓬꓲ ꓪꓽ ꓔꓯ ꓙꓵꓽ ꓪ ꓖꓶ ꓔ ꓡꓳ꓿ ꓬꓲ ꓪꓽ ꓟꓲ ꓢ ꓬꓰˍ ꓟ ꓗꓪ ꓬꓲ ꓪꓽ ꓖꓪ ꓛꓰ ꓢꓲ ꓗꓽ ꓢꓲ ꓠꓬꓲ ꓕꓱ ꓡꓱ ꓐꓰ ꓪꓴ-ꓢ ꓔꓯ ꓫꓱꓸ ꓖꓶˍ ꓟ ꓙꓳˍ ꓡꓳ꓿ ꓬꓲ ꓪꓽ ꓡꓲ ꓒꓰꓼ ꓔꓯ ꓙꓲ-ꓠꓲ ꓠꓯꓸ ꓘꓴꓽ ꓗꓪ ꓪꓴꓽ ꓡ ꓠꓹ ꓟ ꓐꓱ ꓫꓬꓼ ꓖꓶ ꓔ ꓟ ꓥ ꓡꓳ꓿ ꓕꓯ ꓟ ꓡꓰ ꓐꓰ ꓣꓳ ꓡꓲ ꓢꓴ ꓘꓴꓽ ꓠꓯꓸ ꓘꓴꓽ ꓗꓪ ꓥ ꓟꓲ ꓜꓲꓻˍ ꓟ ꓡꓲ ꓒꓰꓼ ꓮꓽ ꓟꓬꓹ ꓙꓳˍ ꓡꓳ꓿ ꓖꓪ ꓛꓲ ꓛꓲˍ ꓟ ꓙꓵꓽ ꓡꓲꓽ ꓟꓵˍ ꓟ ꓕꓱ ꓡꓱ ꓪꓴ-ꓢ ꓔꓯ ꓫꓱꓸ ꓖꓶˍ ꓟ ꓚꓲ ꓛꓬ ꓡꓲ ꓒꓰꓼ ꓚꓲ ꓛꓬ ꓥꓳꓽ ꓫꓱꓽ ꓗꓪ ꓐꓰ ꓚꓲ ꓛꓬ ꓖꓪ ꓙꓰꓽ ꓗꓪ ꓐꓰ ꓪꓴ-ꓢ ꓔꓯ ꓫꓱꓸ ꓖꓶˍ ꓟ ꓕꓱ ꓡꓱ ꓫꓵꓽ ꓥ ꓟꓲ ꓬꓲ ꓜꓲꓽ ꓙꓳˍ ꓡꓳ꓿ ꓬꓲ ꓜꓲˍ ꓡꓳ ꓐꓰ ꓣꓳ ꓢꓲ ꓪˍ ꓡꓳ꓿ ꓖꓳ ꓡꓱ ꓐꓯ ꓥ ꓟꓲ ꓣꓳ ꓡꓲ ꓒꓰꓼ ꓕꓱ ꓟ ꓠꓬ ꓢꓲꓽ ꓛꓬ ꓕꓳ ꓶ ꓐꓰ ꓟꓽ ꓒꓳꓹ ꓔꓳꓹ ꓟ ꓪꓴ-ꓢ ꓔꓯ ꓫꓱꓸ ꓖꓶˍ ꓟ ꓥ ꓠ ꓗꓹ ꓡꓳ꓿ ꓝꓮꓲ ꓗ-ꓕꓳ-ꓡꓲ ꓘꓳ ꓞꓳ ꓞꓳ ꓘꓴꓽ ꓠꓯꓸ ꓘꓴꓽ ꓗꓪ ꓮꓽ ꓠꓱ ꓕꓯ ꓡꓰ ꓙꓱ ꓗꓳꓸ ꓡ ꓟ ꓙꓱ ꓚꓱꓹ ꓐꓰ ꓪꓽ ꓠ ꓗꓹ ꓡꓳ ꓐꓰ ꓐꓯˍ ꓟ ꓔꓯ ꓕꓲ ꓓꓵꓽ ꓠꓽ ꓗꓪ ꓐꓯ ꓟꓴ ꓗꓷ ꓠꓲꓹ ꓫꓵˍ ꓟ ꓥ ꓡꓳ꓿ ꓗꓳ ꓡꓱ ꓠꓬꓲ ꓣꓳ ꓘꓴ ꓜꓲ ꓞꓳ ꓘꓴꓽ ꓠꓯꓸ ꓘꓴꓽ ꓗꓪ ꓣꓳ ꓙꓲ-ꓠꓲ ꓘꓴꓽ ꓠꓯꓸ ꓘꓴꓽ ꓗꓪ ꓣꓳ ꓡꓲ ꓒꓰꓼ ꓫꓸ ꓓ ꓠꓹ ꓟ ꓣꓳ ꓡꓲ ꓒꓰꓼ ꓠꓯꓸ ꓘꓴꓽ ꓗꓪ ꓣꓳ ꓙꓲ-ꓠꓲ ꓫꓸ ꓓ ꓠꓹ ꓟ ꓠꓬ ꓮꓯ-ꓗꓷ-ꓡꓷ-ꓢꓲ-ꓬ ꓘꓵꓽ-ꓕꓲ-ꓣꓲ-ꓬ ꓐꓰ ꓐꓯˍ ꓟ ꓘꓴ ꓜꓲ ꓞꓳ ꓚ ꓟꓲꓽ ꓔꓯˍ ꓟꓲ ꓖꓼ ꓠ ꓗꓹ ꓡꓳ ꓐꓰ ꓣꓳ ꓢꓷꓸ ꓠ ꓗꓹ ꓡꓳ꓿ ꓮꓽ ꓙꓵ ꓢꓴ ꓔꓯ ꓢꓸ ꓟꓳ꓿